ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓐ ꓙꓽ ꓪ ꓠꓽ ꓔ ꓟ ꓬꓲ ꓕꓲ ꓟꓳ ꓔꓯ ꓧꓶꓸ ꓕꓯ ꓢꓲ ꓚ ꓟꓳ ꓚ ꓩꓴ ꓡ ꓥꓳ꓿ ꓢꓲ ꓛꓬ ꓕꓳ ꓶ ꓝꓲ ꓔꓱꓹ ꓕ ꓟ ꓟꓲ ꓠꓲ ꓡ ꓞꓳ ꓞꓳ ꓙꓳ ꓙꓱ ꓟꓲ ꓓꓳꓽ ꓙꓳ ꓢꓴ ꓐꓴ ꓙꓱ ꓟꓴꓽ ꓗꓪ ꓡꓰ ꓫꓴ ꓐꓴ ꓥ ꓡꓳ꓿ ꓓꓽ ꓪꓴ ꓠꓬ ꓢꓲ ꓛꓬ ꓕꓳ ꓶ ꓝꓲ ꓔꓯ ꓥꓯ ꓑꓳꓸ ꓬꓲ ꓟꓲ ꓗꓪ ꓐꓰ ꓦ ꓢꓰ ꓪ ꓖꓶ ꓡ ꓥꓳ꓿ ꓙꓵꓽ ꓗ ꓕꓳ ꓶ ꓐꓬ ꓡꓰ ꓟꓽ ꓓ ꓟ ꓮꓽ ꓙꓵ ꓢꓴ ꓔꓯ ꓧꓪꓸ ꓧꓪ꓾ ꓠꓬꓲꓸ ꓠꓬꓲ ꓗꓪ ꓟꓴ ꓡ ꓟ ꓢꓲꓽ ꓫꓬ ꓕꓳ ꓶ ꓠꓬ ꓟ-ꓕꓲ ꓕꓳ ꓶ 5 ꓕꓱ 18 ꓝꓲꓸ ꓗꓪ ꓐꓰ 19 ꓝꓲꓸ ꓗꓪ ꓛꓲ ꓟꓸ ꓢꓲꓽ ꓥꓳ꓿ ꓥꓪ ꓠꓬ ꓙꓵꓽ ꓗ ꓗꓪ ꓐꓰ ꓟꓷꓽ ꓠꓷꓹ ꓝꓸ ꓘꓶꓽ ꓔꓯ ꓐꓬ ꓡꓰ ꓝꓲˍ ꓐꓰ ꓡꓻˍ ꓟ ꓕꓽ ꓓꓴꓽ ꓙꓽ꓿ ꓐꓬ ꓡꓰ ꓝꓲˍ ꓐꓰ ꓡꓻˍ ꓟ ꓟꓽ ꓥ꓾ ꓐꓬ ꓡꓰ ꓝꓲˍ ꓐꓰ ꓡꓻˍ ꓟ ꓥ ꓡꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓟꓴꓽ ꓗꓪ ꓟꓴ ꓟꓲ ꓠꓯ ꓡꓳꓹ ꓬꓰ ꓢꓲ ꓙꓵꓽ ꓗ ꓗꓪ ꓟ ꓮꓽ ꓙꓵ ꓐꓲ ꓡ ꓗꓪ ꓛꓲ ꓙꓵꓽ ꓗ ꓕꓳ ꓶ ꓗꓪ ꓕꓲ ꓔꓳꓸ ꓕꓲ ꓗꓳꓼ ꓤ ꓟꓲ ꓟꓽ ꓐꓲ ꓡꓰ ꓟꓽ ꓗꓷ ꓡꓰ꓿ ꓖꓳ ꓡꓱ ꓠꓬꓲ ꓮꓽ ꓟ ꓥ ꓟꓲ ꓕꓴꓽ ꓪꓽ ꓕꓱ ꓟꓬ ꓠꓯꓸꓼ ꓗꓪ ꓣꓳ ꓓꓰˍ ꓟ ꓕꓲ ꓚꓱꓹ ꓚꓱꓹ ꓔꓯ ꓟꓽ ꓛꓳ ꓛꓳ ꓠꓱꓸ ꓐꓯꓼ ꓢꓴ ꓔꓯ ꓟꓲ ꓬꓲ ꓖꓳ ꓡꓱ ꓟꓸ ꓖꓶˍ ꓠꓬ ꓪꓴ-ꓢ ꓗꓴꓷꓼ ꓬꓲ ꓔꓯ ꓣꓳ ꓓꓰˍ ꓟ ꓘꓴˍ ꓥꓳ꓿ ꓮꓽ ꓟ ꓥ ꓟꓲ ꓕꓴꓽ ꓪꓽ ꓕꓱ ꓟꓬ ꓟ ꓔꓯ ꓛꓳ ꓢꓲ ꓢꓴ ꓔꓯˍ ꓟꓲ ꓬꓲ ꓖꓳ ꓡꓱ ꓟꓸ ꓖꓶˍ ꓠꓬ ꓪꓴ-ꓢ ꓗꓴꓷꓼ ꓬꓲ ꓔꓯ ꓪꓴꓽˍ ꓟ ꓘꓴˍ ꓥꓳ꓿ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓙꓵꓽ ꓗ ꓟꓸ ꓒ ꓐꓴˍ ꓐꓰ ꓒ-ꓡꓲ-ꓢꓷ ꓐꓴ ꓙꓵꓻ ꓫꓬꓹ ꓟ ꓕꓯꓽ ꓢꓲ ꓟꓽ ꓢꓲꓽ ꓫꓬ ꓕꓯ ꓠꓽ ꓮ ꓡꓲ ꓥ ꓟꓲ ꓟꓴꓽ ꓗꓪ ꓗꓴꓷꓼ ꓓꓴꓽ ꓡꓰ ꓟꓽ ꓓ꓿ ꓮ ꓟꓶ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓘꓶꓽ ꓫꓵꓽ ꓡꓴ ꓗꓪ ꓐꓳ ꓔ ꓟ ꓢꓲꓽ ꓫꓬ ꓕꓳ ꓶˍ ꓐꓰ ꓘꓶꓽ ꓫꓵꓽ ꓫꓵꓽ ꓗꓪ ꓐꓳ ꓔ ꓟ ꓢꓲꓽ ꓫꓬ ꓕꓳ ꓶ ꓠꓬ ꓮ ꓡꓲ ꓕꓲ ꓟ ꓥ ꓟꓲ ꓐꓬ ꓡꓰ ꓟꓽ ꓓ ꓟ ꓙꓱꓽ ꓔꓯ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓪꓴ-ꓢ ꓙꓵꓽ ꓗ ꓞꓲ ꓙꓵꓽ ꓔꓯ ꓐꓲ ꓜꓲꓼ ꓠꓹ ꓟ ꓐꓱ ꓶ ꓣꓳꓽ ꓠꓲꓹ ꓟ ꓘꓴꓽ ꓗꓪ ꓠꓴ ꓠꓲꓹ ꓔꓯ ꓙꓳ ꓠꓹ ꓟ ꓐꓱ ꓶ ꓟꓸ ꓖꓶ ꓔ ꓟ ꓟꓲ ꓥ ꓡꓳ꓿ ꓔꓯ ꓥꓳꓽ ꓐꓯˍ ꓠꓬ ꓡ ꓞꓳ ꓕ ꓢꓰꓼ ꓐꓯˍ ꓟ ꓪꓴ-ꓢ ꓡꓰ ꓖꓶ ꓔ ꓟ ꓪꓴ-ꓢ ꓙꓵꓽ ꓗ ꓔꓯ ꓠꓲꓹ ꓟ ꓘꓴꓽ ꓠꓯꓸꓼ ꓗꓪ ꓟꓽ ꓙꓲˍ ꓟ ꓠꓲꓹ ꓟ ꓙꓳ ꓟꓽ ꓓ ꓟ ꓐꓰ ꓦꓶˍ ꓟ ꓠꓲꓹ ꓟ ꓔꓯ ꓟꓽ ꓙꓳ ꓠꓹ ꓟ ꓐꓱ ꓕꓱ ꓡꓱ ꓫꓵꓽ ꓔꓯ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓟꓲ ꓥ ꓡꓳ꓿ ꓝꓮꓲ ꓢꓲꓽ ꓫꓬ ꯊꓳ ꓠꓬ ꓕꓲ ꓡꓬꓼ ꓥ ꓟ ꓚꓱꓹ ꓔꓯ ꓟꓸ ꓖꓶ ꓔ ꓟ ꓟꓲ ꓥ ꓡꓳ꓿ ꓪꓴ-ꓢ ꓢꓲꓽ ꓫꓬ ꯊꓳ ꓥ ꓟ ꓘꓶꓽ ꓫꓵꓽ ꓡꓴˍ ꓐꓰ ꓘꓶꓽ ꓫꓵꓽ ꓫꓵꓽ ꓠꓬ ꓮꓽ ꓙꓵ ꓟ ꓕꓲ ꓡꓬꓼ ꓥ ꓟ ꓐꓰ ꓪꓴ-ꓢ ꓐꓯ ꓘꓶ ꓔꓯ ꓠ ꓠꓹ ꓠꓹ ꓟ ꓚꓱꓹ ꓔꓯ ꓐꓯ ꓖꓶ ꓔ ꓟ ꓟꓲ ꓥ ꓡꓳ꓿ ꓘꓶꓽ ꓫꓵꓽ ꓡꓴ ꓗꓪ ꓟꓷꓽ ꓠꓷꓹ ꓝꓸ ꓒ ꓐꓴ ꓡꓰ ꓚ ꓖꓶ ꓔ ꓟ ꓚꓱꓹ ꓮꓽ ꓙꓵ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓢꓲ ꓒꓽ ꓬꓰ-ꓢꓴ ꓙꓲ-ꓢꓴ ꓡꓰ ꓐꓲ ꓜꓲꓼ ꓡꓲ ꓝꓲˍ ꓟ ꓟꓲ ꓥ ꓡꓳ꓿ ꓕꓱ ꓡꓱ ꓐꓰ ꓟꓲ ꓢ ꓔꓬ ꓟ ꓙꓵꓹ ꓕꓯ ꓓ-ꓪꓴ ꓪꓴꓸ ꓟ ꓢꓲꓽ ꓫꓬ ꓕꓳ ꓶ ꓝꓲ ꓔꓯ ꓘꓶꓽ ꓫꓵꓽ ꓡꓴ ꓗꓪ ꓐꓰ ꓪꓴꓸ ꓢꓲ ꓠꓬꓲ ꓝꓮꓲ ꓠꓬꓲ ꓝꓲ ꓔꓯ ꓝꓲ ꓔꓯ ꓠꓬ ꓘꓶꓽ ꓫꓵꓽ ꓫꓵꓽ ꓗꓪ ꓐꓰ ꓪꓴꓸ ꓟ ꓟꓲ ꓥ ꓡꓳ꓿ ꓕꓱ ꓡꓱ ꓐꓰ ꓠꓴ ꓥꓪ ꓠꓬ ꓢꓲꓽ ꓫꓬ ꓕꓳ ꓶ ꓪꓴꓸ ꓢꓲ ꓠꓬꓲ ꓪꓴ-ꓢ ꓐꓯ ꓘꓶ ꓔꓯ ꓮꓽ ꓘꓶꓸ ꓛꓲ ꓠ ꓠꓹ ꓢꓴ ꓒꓬꓱꓼ ꓔꓬ ꓡ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓚꓲ ꓛꓬ ꓔꓯ ꓣꓳ ꓟꓲ ꓠꓯ ꓡ ꓞꓳ ꓐꓱ ꓶ ꓖꓳ-ꓡ-ꓖꓳ-ꓕ ꓪꓽ ꓚꓲ ꓗꓪ ꓔꓲ ꓖꓶ ꓗꓷ ꓟ ꓡꓰ ꓐꓰ ꓮ ꓟꓶ ꓟ ꓙꓲ ꓗꓪ ꓠꓬ ꓟꓲ ꓢ ꓔꓲ ꓓꓴ ꓠꓯꓸꓼ ꓗꓪ ꓢꓲ ꓒꓽ ꓬꓰ-ꓢꓴ ꓙꓲ-ꓢꓴ ꓔꓯ ꓔꓲ ꓒ ꓐꓴ ꓡꓰ ꓕꓲ ꓠꓬꓲ ꓡꓰ ꓕꓲ ꓠꓬꓲ ꓔꓲ ꓖꓶ ꓔꓬ ꓟ ꓟꓲ ꓥ ꓡꓳ꓿ ꓟꓲ ꓢ ꓔꓲ ꓓꓴ ꓠꓯꓸꓼ ꓗꓪ ꓙꓰ ꓢꓲ ꓠꓬꓲ ꓢꓲ ꓒꓽ ꓬꓰ-ꓢꓴ ꓙꓲ-ꓢꓴ ꓬꓲ ꓧꓪꓽ ꓗꓳ ꓓꓱ ꓚꓵ ꓥ ꓟ ꓢꓲꓽ ꓫꓬ ꓗꓳ ꓓꓱ ꓔꓯ ꓘꓳ ꓣꓴ ꓠꓹ ꓟ ꓐꓱ ꓮꓽ ꓘꓶꓸ ꓛꓲ ꓣꓳ ꓚ ꓟ ꓟꓲ ꓥ ꓡꓳ꓿ ꓠꓴ ꓥꓪ ꓠꓬ ꓟꓲ ꓢ ꓔꓲ ꓓꓴ ꓗꓪ ꓣꓳ ꓦ ꓢꓯꓼ ꓪꓽ ꓘꓳ ꓣꓴ ꓟꓳˍ ꓠꓹ ꓟ ꓐꓱ ꓢꓯꓼ ꓕꓴ ꓢꓲ ꓠꓬꓲ ꓙꓲ-ꓢꓴ ꓒꓬꓱꓼ ꓔꓬ ꓡ ꓣꓳ ꓚꓲ ꓛꓬ ꓔꓯ ꓚꓲ ꓛꓬ ꓠ ꓠꓬꓲ ꓠꓹ ꓟ ꓐꓱ ꓙꓳˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓢꓲꓽ ꓫꓬ ꓕꓳ ꓶ ꓗꓪ ꓐꓳ ꓔ ꓟ ꓣꓳ ꓓꓰ ꓡꓲꓽˍ ꓟ ꓕꓲ ꓟ ꓤ ꓟꓲ ꓟꓽ ꓟꓶ ꓡꓰ ꓟꓽ ꓐꓬ ꓡꓰ ꓐꓰ ꓐꓯ ꓔ ꓟ ꓟꓲ ꓥ ꓡꓳ꓿ ꓠꓴ ꓥꓪ ꓠꓬ ꓣꓳ ꓦ ꓕꓲ ꓒꓳꓹ ꓗꓪ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓚꓱꓹ ꓔꓯ ꓛꓳ ꓫꓱꓽ ꓢꓲ ꓠꓬꓲ ꓟꓲ ꓠꓯ ꓗꓪ ꓞꓳ ꓙꓳ ꓢꓯꓸ ꓔꓬ ꓟ ꓙꓵꓹ ꓕꓯ ꓡꓰ ꓢꓲ ꓒꓽ ꓡꓰ ꓟꓸ ꓖꓶ ꓔ ꓟ ꓚꓱꓹ ꓔꓯ ꓛꓳ ꓫꓱꓽ ꓢꓲ ꓠꓬꓲ ꓦ ꓕꓲ ꓒꓳꓹ ꓗꓪ ꓥ ꓟꓲ ꓪꓴꓽ ꓟꓴ ꓡ ꓠꓹ ꓟ ꓐꓱ ꓢꓲ ꓒꓽ ꓐꓲ ꓕꓲ ꓪꓺꓼ ꓛꓳ ꓫꓱꓽ ꓠꓹ ꓟ ꓐꓱ ꓣꓳ ꓚ ꓟ ꓟꓲ ꓥ ꓡꓳ꓿ ꓢꓲꓽ ꓫꓬ ꓕꓳ ꓶ ꓗꓪ ꓐꓯ ꓔ ꓟ ꓡꓰ ꓐꓰ ꓣꓳ ꓘꓳ ꓣꓴ ꓢꓲ ꓠꓬꓲ ꓞꓳ ꓫꓱꓽ ꓠꓹ ꓟ ꓐꓱ ꓮꓽ ꓘꓶꓸ ꓛꓲ ꓣꓳ ꓚ ꓟ ꓟꓲ ꓥ ꓡꓳ꓿ ꓢꓲꓽ ꓫꓬ ꓕꓳ ꓶ ꓗꓪ ꓐꓳ ꓔ ꓟ ꓢꓲ ꓒꓽ ꓐꓯ ꓘꓶ ꓔꓯ ꓣꓳ ꓚꓲ ꓛꓬ ꓞꓳ ꓫꓱꓽ ꓢꓲ ꓠꓬꓲ ꓢꓴ ꓔꓯ ꓥ ꓟꓲ ꓟꓸ ꓖꓶ ꓠꓹ ꓟ ꓐꓱ ꓗꓳ ꓡꓱ ꓬꓰ ꓠꓬ ꓟꓴꓽ ꓗꓪ ꓗꓴꓷꓼ ꓗꓪ ꓮꓽ ꓘꓶꓸ ꓛꓲ ꓪꓴꓽ ꓢꓴ ꓐꓰ ꓘꓴ ꓟꓴ ꓡꓲꓽˍ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓙꓲ ꓗ ꓗꓪ ꓐꓰ ꓟꓽ ꓥ ꓣꓱꓽ ꓛꓰ ꓗꓪ ꓐꓰ ꓞꓳ ꓙꓳ ꓢꓯꓸ ꓔꓬ ꓠꓹ ꓟ ꓐꓰ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓪꓴ-ꓢ ꓙꓵꓽ ꓗ ꓔꓯ ꓐꓲ ꓜꓲꓼ ꓠꓹ ꓟ ꓐꓱ ꓠꓴ ꓠꓲꓹ ꓙꓳ ꓠꓹ ꓟ ꓐꓱ ꓠꓴ ꓥꓪ ꓠꓲꓹ ꓟ ꓠꓯꓸꓼ ꓗꓪ ꓠꓴ ꓠꓲꓹ ꓙꓳ ꓠꓹ ꓟ ꓐꓱ ꓐꓯ ꓖꓶ ꓔ ꓟ ꓟꓲ ꓥ ꓡꓳ꓿ ꓪꓴ-ꓢ ꓣꓱꓽ ꓛꓰ ꓘꓳ ꓣꓴ ꓟꓶ ꓠꓹ ꓟ ꓐꓱ ꓢ-ꓗꓷ-ꓟꓯ-ꓓꓴ ꓔꓯ ꓪꓴ-ꓢ ꓣꓱꓽ ꓛꓰ ꓔꓯ ꓖꓶ ꓔ ꓟ ꓟꓲ ꓥ ꓡꓳ꓿ ꓪꓴ-ꓢ ꓙꓵꓽ ꓗ ꓔꓯ ꓙꓳˍ ꓟ ꓑꓶꓸ ꓓꓴ ꓟꓽ ꓥ ꓥ ꓪꓴ-ꓢ ꓔꓯ ꓠꓲꓹ ꓠꓴˍ ꓟ ꓑꓶꓸ ꓓꓴ ꓪꓴ-ꓢ ꓐꓯ ꓘꓶ ꓔꓯ ꓛꓳ ꓠꓹ ꓟ ꓐꓱ ꓣꓳ ꓮꓽ ꓘꓶꓸ ꓛꓲ ꓣꓳ ꓚ ꓟ ꓟꓲ ꓥ ꓡꓳ꓿ ꓪꓴ-ꓢ ꓡꓰ ꓐꓯ ꓔ ꓟ ꓐꓯ ꓘꓶ ꓔꓯ ꓣꓳ ꓠꓲꓹ ꓟ ꓠꓯꓸꓼ ꓗꓪ ꓢꓪꓽ ꓔ ꓢꓲ ꓠꓬꓲ ꓪꓴ-ꓢ ꓠꓲꓹ ꓒꓴˍ ꓟ ꓚꓱꓹ ꓗꓪ ꓞꓳ ꓫꓱꓽ ꓠꓹ ꓟ ꓐꓱ ꓠꓬꓲꓸ ꓠꓬꓲ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓔ ꓟ ꓟꓲ ꓥ ꓡꓳ꓿ ꓢꓲ ꓒꓽ ꓠꓯꓸꓼ ꓗꓪ ꓡ ꓡ ꓓꓴ ꓬꓲ ꓡꓯ꓿ ꓢꓲ ꓒꓽ ꓐꓲ ꓕꓲ ꓪꓺꓼ ꓛꓳ ꓫꓱꓽ ꓓꓴ ꓬꓲ ꓡꓯ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓶꓻ ꓤ ꓗꓷ ꓡꓯ ꓟ ꓠꓬ ꓠꓬꓲ ꓗꓪ ꓫꓸ ꓙꓵ ꓟ ꓠꓬ ꓠꓬꓲ ꓮ ꓟꓬ ꓔꓳ ꓣꓳ ꓪ꓿ ꓠꓴ ꓔꓯ ꓟ ꓟ ꓠꓬꓲ ꓔꓯ ꓢꓲ ꓙ ꓦ ꓠꓬꓲ ꓟ ꓡꓳ ꓟ ꓟ ꓔꓯ ꓡꓳ ꓤ ꓟ ꓮ ꓘꓶ ꓢꓲ ꓙ ꓡꓳ꓿ ꓟ ꓟ ꓠꓴ ꓠꓬꓲ ꓟꓲ ꓛꓲ ꓟꓬ ꓡꓳ ꓟꓲ ꓤ ꓡꓳ꓿ ꓟꓴ ꓗꓪ ꓗꓴ ꓤ ꓟ ꓛꓲ ꓔꓯ ꓢꓲ ꓡꓳ ꓬꓰ ꓡꓳ꓿ ꓞꓲ ꓓꓰ ꓡꓬ ꓟ ꓠꓴ ꓠꓬꓲ ꓥꓳ꓿ ꓪꓴꓽ ꓟꓳ ꓡꓳ ꓬꓰ ꓟ ꓠꓴ ꓠꓬꓲ ꓥꓳ꓿ ꓟ ꓟ ꓠꓴ ꓠꓬꓲ ꓔꓯ ꓠꓴ ꓤ ꓥꓪ ꓠꓲ ꓟ ꓠꓯ ꓗꓪ ꓢ ꓟꓳ ꓔꓬ ꓥꓳ꓿ ꓳ ꓟ ꓟ ꓠꓴ ꓠꓬꓲ ꓠꓲ ꓛꓲ ꓟꓬ ꓡꓳ ꓐꓲ ꓤ ꓡꓳ꓿ ꓟꓴ ꓗꓪ ꓗꓴ ꓤ ꓟ ꓛꓲ ꓔꓯ ꓢꓲ ꓡꓳ ꓬꓰ ꓡꓳ꓿ ꓞꓲ ꓓꓰ ꓡꓬ ꓟ ꓠꓴ ꓠꓬꓲ ꓥꓳ꓿ ꓪꓴꓽ ꓟꓳ ꓡꓳ ꓬꓰ ꓟ ꓠꓴ ꓠꓬꓲ ꓥꓳ꓿ ꓟ ꓟ ꓠꓴ ꓠꓬꓲ ꓔꓯ ꓠꓴ ꓤ ꓥꓪ ꓠꓲ ꓟ ꓠꓯ ꓗꓪ ꓟꓲ ꓡꓲ ꓟ ꓓꓳ꓿ ꓕꓳ ꓙ ꓐ ꓥ ꓟꓲ ꓟꓲ ꓠꓲ ꓡ ꓞꓳ ꓣꓳ ꓙꓱ ꓓꓰ ꓥ ꓙꓽ ꓢꓲ ꓔ ꓠꓽ ꓥ ꓟ ꓗꓪ ꓐꓰ ꓢꓶ ꓙ ꓟꓳ ꓙ ꓩꓴ ꓡ ꓥꓳ꓿ ꓕꓲ ꓟꓲ ꓕꓲ ꓟꓽ ꓗꓪ ꓔꓬ ꓟ ꓠꓬꓲ ꓠꓴ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓝꓮꓲ ꓕꓲ ꓧꓶ ꓧꓪ ꓧꓪ ꓐꓰ ꓐꓯ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓶ ꓙ ꓟꓳ ꓙ ꓩꓴ ꓡ ꓥꓳ꓿ ꓮ ꓟꓶ ꓟ ꓜꓶꓻ ꓗꓪ ꓞꓳ ꓡꓱ ꓐꓴ ꓠꓲꓹ ꓗꓪ ꓔꓳ ꓜꓳꓽ ꓔꓬ ꓟ ꓦ ꓡꓱ ꓙꓱ ꓙꓵꓻ ꓠꓲꓹ ꓠꓯꓸꓼ ꓗꓪ ꓮꓽ ꓘꓶꓸ ꓢꓰꓼ ꓐꓽ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱˍ ꓟ ꓗꓪ ꓢꓰꓼ ꓐꓽ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳ ꓜꓳ ꓔꓬ ꓡꓳ꓿ ꓣꓳ ꓓꓴꓽ ꓙꓽ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯˍ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪꓽ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳ ꓕꓱ ꓟ ꓐꓯˍ ꓠꓬ ꓣꓳ ꓛꓳ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓔꓱꓹ ꓔꓱꓹ ꓬꓰ ꓔꓬ ꓟ ꓑꓶꓸ ꓓꓴ ꓬꓲ ꓔꓯ ꓠꓬ ꓥꓪ ꓙꓵꓻˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓵꓻˍ ꓟ ꓦ ꓡꓱˍ ꓟ ꓟꓲ ꓣꓳ ꓠꓲꓹ ꓟ ꓗꓪ ꓐꓰ ꓡ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲꓽ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓘꓳ ꓢꓴ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴ ꓗꓪ ꓕꓴ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓲꓹ ꓗꓪ ꓙꓲ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ ꓢꓲꓽ ꓫꓬ ꓕꓳ ꓶ ꓵ ꓢꓲ ꓦ ꓢꓯꓼ ꓪꓽ ꓣꓳ ꓙꓰˍ ꓥꓳ ꓐꓯˍ ꓠꓬ ꓮ ꓡꓲ ꓫꓵꓽ ꓟꓬꓱꓽ ꓬꓰ ꓥ ꓟꓲ ꓗꓹ ꓛꓲ ꓛꓲ ꓡꓰ ꓟꓬꓱꓽ ꓬꓰ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ ꓮꓽ ꓙꓵ ꓢꓲ ꓧꓪ ꓧꓪ ꓔꓬ꓿ ꓕꓱ ꓕꓲ ꓑ ꓥ ꓟꓲ ꓠꓲꓹ ꓓꓳ ꓙꓳ ꓢꓴ ꓐꓴ ꓚꓱꓹ ꓔꓯ ꓥꓯ ꓢꓲ ꓢꓲ ꓡꓲ ꓬ ꓖꓴ ꓢꓲ ꓟꓲ ꓗꓪ ꓐꓰ ꓢꓴ ꓙ ꓟꓳ ꓙ ꓩꓴ ꓡ ꓥꓳ꓿ ꓧꓪ ꓧꓪ ꓕꓱ ꓕꓲ ꓙꓵꓹ ꓠꓬꓲꓸ ꓓꓳ ꓙꓳ ꓢꓴ ꓐꓴ ꓚꓱꓹ ꓔꓯ ꓐꓯ ꓟꓴ ꓖꓶˍ ꓟ ꓙꓵꓽ ꓗꓪ ꓠꓬ ꓛꓬꓻ ꓓ-ꓪꓵ ꓚꓱꓹ ꓔꓯ ꓟꓳꓼ ꓐꓯ ꓟꓴ ꓖꓶ ꓩꓴ ꓡ ꓥꓳ꓿ ꓬꓲ ꓠꓬ ꓠꓯ-ꓛꓲ-ꓣꓷ ꓐꓰ ꓙꓲ-ꓬꓳ-ꓡꓳ-ꓙꓲ ꓔꓯ ꓟꓳꓼ ꓢꓷꓸ ꓠꓲꓹ ꓙꓳ ꓒ ꓕꓲ ꓣꓳ ꓥ ꓡꓳ꓿ ꓬꓲ ꓔꓯ 1209 ꓘꓳꓼ 2 ꓦ ꓕꓯ ꓲ-ꓡꓯ ꓗꓴꓷꓼ ꓫꓵꓽ-ꓣꓴ-ꓫꓬꓻ ꓗꓪ ꓟ ꓫꓵꓽ-ꓣꓴ-ꓐꓯ-ꓣꓲ ꓪꓽ ꓚꓴ ꓗꓪ ꓦꓵꓻ ꓔ ꓡꓳ꓿ ꓬꓲ ꓐꓹ ꓐ ꓟꓬꓱ ꓠꓬ ꓣꓳ-ꓐꓹ ꓓ-ꓪꓵ ꓥ ꓢꓲ ꓬꓲ ꓟꓹ ꓟ ꓔꓯ ꓠꓬ ꓢꓴ-ꓢ-ꓠ ꓓ-ꓪꓰ ꓐꓰ ꓟꓬꓱꓽ ꓔ ꓟ ꓥ ꓡꓳ꓿ ꓬꓲ ꓐꓹ ꓐ ꓠꓬ ꓠꓻ ꓫꓸ ꓒ ꓐꓰ ꓒꓴ ꓔꓳꓹ ꓙ ꓢꓴ ꓥ ꓢꓲ ꓬꓲ ꓟꓹ ꓟ ꓟꓲ ꓠꓻ ꓫꓸ ꓢꓴ ꓕꓲ ꓣꓳ ꓥ ꓡꓳ꓿ ꓬꓲ ꓪꓽ ꓞꓳ ꓫꓱꓸ ꓘꓴꓽ ꓗꓪ ꓬꓲ ꓠꓬ ꓥꓪꓽ ꓣꓳ ꓕꓲ ꓣꓳ ꓟ ꓤ ꓥ ꓡꓳ꓿ ꓬꓲ ꓠꓬ ꓮ-ꓓꓲ-ꓐꓷ ꓠꓯꓸ ꓞꓲꓼ ꓢꓳ ꓦꓲ ꓓꓽ ꓟ ꓗꓪ ꓟꓽ ꓓꓯ ꓢꓰꓽ ꓕꓯ 1818 ꓘꓳꓼ 11 ꓦ ꓗꓪ ꓐꓰ ꓪꓴꓸ ꓔꓴ ꓢꓲ ꓮꓽ-ꓡꓲ-ꓗꓷ ꓫꓴ-ꓢꓲ-ꓐꓷ-ꓣꓲ ꓢꓳ ꓦꓲ ꓗꓪ ꓐꓰ ꓢꓷꓸ ꓠꓲꓹ ꓕꓳ ꓶ ꓢꓳ ꓣꓴ ꓗꓷꓳ꓿ ꓬꓲ ꓠꓬ ꓓ-ꓪꓴ ꓧꓪ ꓟꓶ ꓔ ꓟ ꓔꓯ 1827 ꓘꓳꓼ 3 ꓦ ꓟ 27 ꓕꓯ ꓒꓡꓲ-ꓠꓲ-ꓬꓴ ꓗꓪ ꓟꓸ ꓖꓶ ꓗꓷꓳ꓿ ꓬꓲꓻ ꓙꓬ ꓗꓪ ꓔꓬ ꓟ ꓢꓯꓸ ꓫꓵꓽ ꓥ ꓟ ꓳꓲ-ꓢꓲ-ꓔ ꓗꓴ ꓙꓵ ꓕꓯꓽ ꓢꓲ ꓗꓪ ꓟꓳꓻ ꓪ ꓟ ꓬꓲ ꓠꓯ ꓠꓯ ꓠꓬ ꓢꓲ-ꓗꓷ-ꓡꓲ ꓐꓯ ꓟ ꓪꓰꓼ ꓩꓴ ꓥ ꓡꓳ꓿ ꓬꓲ ꓠꓬ ꓠꓯꓸ ꓞꓲꓼ ꓙꓳ ꓔꓯ ꓟꓳꓼ ꓠꓲꓹ ꓟ ꓟꓽ ꓙꓳ ꓟ ꓪꓴꓸ ꓠꓬꓲ BA ꓙꓳ ꓞꓳ ꓟꓶ ꓠꓹ ꓟ ꓐꓱ ꓶ ꓘꓵꓽ-ꓢꓲ ꓟꓴ ꓕꓲ ꓢꓳ ꓦꓲ ꓗꓪ ꓬꓲ ꓟꓬꓱꓽ ꓧꓳꓽ ꓖꓶ ꓠꓹ ꓟ ꓬꓲ ꓐꓹ ꓐ ꓔꓯ ꓐꓯ ꓖꓶ ꓗꓷꓳ꓿ ꓬꓲ ꓠꓬ ꓬꓲ ꓢꓳ ꓔꓬ ꓟ ꓙꓱ ꓢꓲ ꓟꓽ ꓞꓲ ꓐꓳ-ꓕꓲ-ꓠꓲ ꓔꓯ ꓪ ꓜꓲ ꓢꓳ ꓠꓲꓹ ꓟ ꓙꓳˍ ꓡꓳ꓿ ꓬꓲ ꓠꓬ 1831 ꓘꓳꓼ ꓕꓯ ꓟꓴ ꓕꓲ ꓢꓳ ꓦꓲ ꓗꓪ ꓐꓰ ꓙꓴ ꓪꓴꓸ ꓞꓳ ꓟꓶ ꓡꓰꓳ꓿ 1831 ꓕꓯ ꓓ-ꓪꓵ ꓠꓬ ꓬꓲꓻ ꓙ ꓟꓯꓼ ꓡꓰ HMS ꓐꓲ-ꓖꓶ ꓐꓰ ꓙꓰ ꓗꓷꓳ꓿ ꓓ-ꓪꓵ ꓠꓬ ꓬꓲ ꓛꓲ ꓬꓰ ꓖꓴ ꓟꓵꓽ ꓮꓽ ꓙꓵ ꓗꓪ ꓟ ꓢꓲꓹ ꓜꓲ ꓢꓲꓹ ꓟꓲ ꓐꓰ ꓙꓳꓽ ꓤ ꓐꓴ ꓔꓯ ꓧꓪ ꓙꓰˍ ꓟ ꓥ ꓡꓳ꓿ ꓡꓲ ꓐꓰ ꓙꓰ ꓗꓷ ꓟ ꓠꓬ 5 ꓘꓳꓼ ꓛꓲ ꓗꓷ ꓡꓰꓳ꓿ ꓛꓬꓴ ꓓ-ꓪꓵ ꓐꓱ ꓶ ꓮꓽ ꓘꓶꓸ ꓣꓳ ꓚꓬꓴˍ ꓟ ꓬꓲ ꓙꓵꓽ ꓠꓬ ꓖ-ꓡ-ꓑ-ꓖꓳ-ꓢ ꓮꓲ-ꓡꓯ ꓗꓪ ꓛꓲ ꓬꓰ ꓕꓯ ꓥꓳ꓿ ꓖꓳ ꓬꓲꓻ ꓡꓴꓽ ꓐꓱ ꓘꓶꓽ ꓟꓵꓽ ꓐꓴ ꓠꓬ ꓟꓲ ꓠꓯ ꓕꓯꓽ ꓢꓲ ꓗꓪ ꓟ ꓠꓱꓸ ꓐꓯꓼ ꓗꓪ ꓠꓱꓸ ꓐꓯꓼ ꓟꓵꓽ ꓗꓪ ꓟꓽ ꓙꓳ ꓟ ꓢꓲꓹ ꓜꓲ ꓐꓰ ꓙꓳꓽ ꓤ ꓐꓴ ꓦꓲ ꓥ ꓡꓳ꓿ ꓬꓲꓻ ꓙꓬ ꓘꓶꓽ ꓟꓵꓽ ꓕꓲ ꓖ ꓡꓰ ꓕꓲ ꓖ ꓗꓪ ꓟꓽ ꓫꓱꓸ ꓡꓯꓽ ꓘꓳ ꓟ ꓪꓴꓸ ꓑꓸ ꓡ ꓗꓪ ꓐꓰ ꓐꓯˍ ꓟ ꓪꓴꓻ ꓗꓴꓷ ꓮꓽ ꓟꓬꓹ ꓙꓳˍ ꓟ ꓔꓯ ꓓ-ꓪꓵ ꓚꓬꓹ ꓪ ꓗꓷ ꓟ ꓥꓳ꓿ ꓓ-ꓪꓵ ꓠꓬ ꓬꓲ ꓞꓲꓼ 29 ꓘꓳꓼ ꓛꓲ ꓡ ꓟ 1839 ꓘꓳꓼ ꓕꓯ ꓬꓲ ꓫꓵꓽ ꓬꓲ ꓧꓪ ꓕꓲ ꓣꓳ ꓥ ꓟ ꓮꓯ-ꓟ ꓪꓯꓼ-ꓪꓴ ꓐꓰ ꓡꓯꓼ ꓒꓯꓹ ꓝꓸ ꓗꓷꓳ꓿ ꓐꓲ-ꓖꓶ ꓐꓰ ꓟꓬꓱꓽ ꓔ ꓟ ꓡꓲ ꓲ-ꓡꓯ ꓗꓴꓷꓼ ꓗꓪ ꓬꓲꓼ ꓛꓲ ꓡ ꓗꓸ ꓠꓯ ꓓ-ꓪꓵ ꓠꓬ ꓬꓲ ꓧꓪ ꓔ ꓟ ꓟꓳꓻ ꓔ ꓟ ꓔꓯ ꓬꓲ ꓜꓲ ꓧꓪ ꓢꓲ ꓢꓳ ꓣꓴˍ ꓕꓯ ꓧꓶꓸ ꓕꓯ ꓟ ꓕꓯꓽ ꓢꓲ ꓟꓬꓽ ꓠꓬꓲ ꓜꓲ ꓜꓲ ꓟꓵ ꓟꓵ ꓢꓷꓸ ꓡꓰ ꓪ꓿ ꓬꓲ ꓙꓬ ꓘꓶꓽ ꓟꓵꓽ ꓮꓽ ꓙꓵ ꓗꓪ ꓟ ꓠꓬꓹ ꓫꓵꓽ ꓐꓴ ꓫꓱꓸ ꓡꓯꓽ ꓘꓳ ꓪꓽ ꓡꓯꓽ ꓘꓳˍ ꓟꓲ ꓕꓲ ꓟꓵꓽ ꓗꓪ ꓟ ꓠꓬꓹ ꓐꓴ ꓔꓯ ꓠꓬ ꓟꓽ ꓫꓱꓸ ꓟ ꓟꓷꓽ ꓠꓷꓹ ꓙꓳˍ ꓡꓳ꓿ ꓓ-ꓪꓵ ꓠꓬ ꓠꓱꓸ ꓐꓯꓼ ꓙꓱꓽ ꓤ ꓐꓰ ꓬꓲ ꓜꓲ ꓬꓲ ꓟꓲ ꓐꓴ ꓔꓯ ꓧꓪ ꓟꓲ ꓠꓬꓲ ꓢꓳ ꓣꓳ ꓪꓴꓸ ꓔꓴ ꓢꓲ ꓠꓯ-ꓛꓳ-ꓣꓴ ꓢꓲ-ꓡꓯ-ꓫꓵ ꓐꓯ ꓟ ꓔꓲ-ꓳ-ꓣꓲ ꓔꓯ ꓫꓬꓹ ꓗꓷ ꓟ ꓥꓳ꓿ ꓔꓲ-ꓳ-ꓣꓲ ꓖꓳ ꓟ ꓠꓬ ꓞꓳ ꓤ ꓮ ꓡꓲ ꓐꓰ ꓟꓬꓽ ꓡ ꓟ ꓔꓯ ꓐꓯ ꓟꓴ ꓖꓶ ꓔ ꓡꓳ꓿ ꓓ-ꓪꓵ ꓠꓬ ꓬꓲ ꓧꓪ ꓟꓳꓻ ꓔ ꓟ ꓔꓲ-ꓳ-ꓣꓲ ꓠꓬ ꓞꓳ ꓤ ꓐꓴ ꓔꓯ ꓠꓲꓹ ꓟ ꓦꓶ ꓡꓲ ꓝꓲˍ ꓟ ꓔꓯ ꓢꓷꓸˍ ꓟ ꓪꓴꓸ ꓠꓬꓲ ꓬꓲ ꓐꓳ ꓔ ꓟ ꓔꓯ ꓑ ꓫꓬꓼ ꓐꓴ ꓟꓲꓽ ꓙꓬ ꓗꓪ ꓟꓽ ꓟꓸ ꓖꓶ ꓗꓷ꓿ On the Origin of Species ꓐꓯ ꓟ ꓕꓳ ꓶ ꓑꓶꓽ ꓠꓬ ꓡꓳ ꓬꓰ ꓟ 1859 ꓘꓳ ꓕꓯ ꓓꓳ ꓡ ꓗꓷꓳ꓿ ꓠꓬꓲꓸ ꓠꓬꓲ ꓗꓪ ꓠꓬ ꓓ-ꓪꓵ ꓬꓲ ꓠꓯ-ꓛꓳ-ꓣꓴ ꓢꓲ-ꓡꓯ-ꓫꓵ ꓔꓲ-ꓳ-ꓣꓲ ꓔꓯ ꓢ-ꓬꓲ-ꓢꓲ ꓙꓳ ꓕꓲ ꓫꓵꓽ ꓡꓰ ꓘꓳ ꓣꓴ ꓔ ꓢꓲ ꓮꓽ ꓠꓱ ꓕꓯ ꓟ ꓔꓯ ꓧꓪ ꓟꓲ ꓠꓬꓲˍ ꓟ ꓠꓬ ꓕꓲ ꓚ ꓒꓴ ꓕꓲ ꓚ ꓣꓳ ꓔꓯ ꓢꓷꓸ ꓠꓲꓹ ꓟꓬꓽ ꓡ ꓝꓲ ꓔꓬ ꓟ ꓥ ꓡꓳ꓿ ꓓ-ꓪꓵ ꓒꓬꓱꓽ ꓠꓬ UK ꓑꓮꓳ 12 ꓒꓯꓼ ꓒꓴ ꓒꓬꓽ ꓗꓪ ꓗꓷ ꓔ ꓟ ꓥ ꓢꓲ ꓬꓲ ꓘꓴꓸ ꓐꓬꓱꓽ ꓔꓯ ꓠꓬ London's Natural History Museum ꓗꓪ ꓗꓷ ꓔ ꓡꓳ꓿ 1858 ꓘꓳꓼ ꓕꓯ ꓠꓬ ꓬꓲ ꓘꓳꓼ 20 ꓘꓳꓼ ꓛꓲ ꓧꓪ ꓟꓲ ꓠꓬꓲ ꓔ ꓟ ꓬꓲ ꓔꓲ-ꓳ-ꓣꓲ ꓔꓯ ꓑ ꓫꓬꓼ ꓐꓴ ꓔꓯ ꓟꓸ ꓗꓷ ꓗꓷꓳ꓿ ꓬꓲ ꓜꓲ ꓐꓰ ꓙꓴꓽ ꓤ 120 ꓙꓰ ꓟꓽ ꓞꓲ ꓔꓯ ꓓ-ꓪꓵ ꓡꓰ ꓬꓲ ꓟꓬꓱꓽ ꓟꓬꓱꓽ ꓖꓶ ꓗꓷˍ ꓡꓳ꓿ ꓬꓲ ꓠꓬ 1882 ꓘꓳꓼ 4 ꓦ 19 ꓠꓬꓲ ꓬꓲ ꓞꓲꓼ 73 ꓘꓳꓼ ꓕꓯ ꓲ-ꓡꓯ ꓗꓪ ꓗꓯꓸ ꓡꓳ ꓒꓱ ꓓꓻ ꓗꓪ ꓠꓲꓹ ꓟ ꓠꓽ ꓪꓴꓸ ꓠꓬꓲ ꓫꓵꓽ ꓗꓳ꓿ ꓬꓲ ꓐꓯ ꓔ ꓟ ꓐꓯ ꓘꓶꓽ ꓠꓬ ꓬꓲ ꓙꓵꓹ ꓕꓲ ꓙꓵꓹ ꓔꓯ ꓮꓽ ꓔꓳ ꓔꓳ ꓒꓬꓹ ꓑꓶꓸ ꓢꓴ ꓠꓬ ꓬꓲ ꓒꓵꓽ ꓙꓳˍ ꓟ ꓞꓳ ꓤ ꓤꓶꓽ ꓔꓯ ꓧꓪ ꓟꓶ ꓟꓽ ꓓ ꓐꓯ ꓟ ꓥ ꓡꓳ꓿ ꓕꓱ ꓟ ꓠꓬ ꓟꓬꓱ ꓓꓳꓽ ꓙꓳˍ ꓟ ꓛꓬꓻ ꓓ-ꓪꓵ ꓟꓸ ꓟꓲ ꓥ ꓡꓳ꓿ ꓕꓲ ꓕꓲ ꓐꓽ ꓠꓬ ꓟꓴꓽ ꓖꓪ ꓡꓱ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ ꓮ ꓪꓰ ꓦꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠꓽ ꓠꓹ ꓘꓳ ꓣꓴ ꓙꓲ ꓓꓴ ꓬꓲ ꓡꓯ ꓮꓽ ꓙꓵ ꓢꓴ ꓧꓪ ꓧꓪ ꓔꓬ꓿